ꓮꓽ ꓙꓵ ꓢꓴ ꓧꓪ ꓧꓪ ꓮꓳ-ꓐ-ꓓ-ꓬ ꓕꓳ ꓶ ꓔꓯ ꓝꓸ ꓢꓲ ꓠꓬꓲ ꓡꓯꓼ ꓫꓵ ꓢꓳ ꓙꓰˍ ꓥꓳ꓿ ꓬꓲ ꓓꓳ ꓟꓶ ꓔꓯ ꓔꓳꓹˍ ꓟ ꓐꓯ ꓘꓶ ꓥ ꓡꓳ꓿ ꓕꓲ ꓕꓱ ꓢ ꓝꓲꓸ ꓐꓰ ꓗꓴ ꓝꓲꓸ ꓗꓪ ꓮꓽ ꓢꓳ ꓔꓯ ꓢꓳ ꓗꓷ ꓟ ꓡꓰ ꓐꓰ ꓥꓳ꓿ ꓬꓲ ꓓꓳ ꓟꓶ ꓗꓪ ꓠꓬ ꓠꓲꓹ ꓘꓹ ꓟ ꓑꓶꓽ ꓥ ꓟ ꓑꓶꓸ ꓓꓴ ꓵ ꓡꓰ ꓝꓲˍ ꓥꓳ꓿ ꓪꓴ-ꓢ ꓡꓰ ꓕꓱ ꓡꓱ ꓐꓯˍ ꓡꓳ꓿ ꓖꓳ ꓡꓱ ꓠꓬꓲ ꓪꓽ ꓘꓶꓽ ꓘꓹ ꓟ ꓬꓲ ꓪꓴꓸ ꓕꓲ ꓫꓵꓽ ꓠꓬ ꓔꓬ ꓖꓴ ꓑꓶꓸ ꓓꓴ ꓥ ꓡꓳ ꓐꓯ ꓗꓷꓳ ꓥ꓿ ꓠꓬꓲ ꓫꓵꓽ ꓕꓲ ꓫꓵꓽ ꓠꓬ ꓐꓳ ꓶ ꓑꓶꓸ ꓓꓴ ꓥ ꓡꓳ ꓐꓯ ꓗꓷꓳ꓿ ꓡꓳ ꓠꓬ ꓟꓶ ꓠꓬ ꓢ ꓫꓵꓽ ꓕꓲ ꓫꓵꓽ ꓟ ꓔꓯ ꓡꓳꓸ ꓠꓬꓲ ꓙꓰˍ ꓥꓳ꓿ ꓥꓪ ꓠꓬ ꓟꓸ ꓟꓲ ꓬꓲ ꓝꓲꓸ ꓟꓽ ꓵ ꓔꓬ꓿ ꓖꓳ ꓡꓱ ꓠꓬꓲ ꓠꓴ ꓪꓽ ꓟꓲ ꓢꓲꓽ ꓫꓬ ꓕꓳ ꓶ ꓔꓯꓹ ꓔ ꓢꓲ ꓠꓬꓲ ꓟꓸ ꓟꓲ ꓝꓲꓸ ꓔꓯ ꓠꓴ ꓪꓽ ꓡꓳꓸ ꓢꓲ ꓠꓬꓲ ꓵ ꓪꓴꓸ ꓡꓰ ꓬꓲꓼ ꓡꓯ꓿ ꓢ ꓫꓵꓽ ꓕꓲ ꓫꓵꓽ ꓬꓲ ꓪꓽ ꓘꓶꓽ ꓘꓹ ꓔꓬ ꓟ ꓢ ꓫꓵꓽ ꓕꓲ ꓫꓵꓽ ꓠꓬ ꓕꓲ ꓕꓱ ꓫꓵꓽ ꓝꓲꓸ ꓗꓪ ꓙꓳˍ ꓡꓳ꓿ ꓕꓲ ꓕꓱ ꓫꓵꓽ ꓝꓲꓸ ꓗꓪ ꓐꓯˍ ꓟ ꓠꓬ ꓪꓽ ꓡꓯꓽ ꓘꓳ ꓢꓲ ꓙꓳˍ ꓟ ꓑꓶꓸ ꓓꓴ ꓠꓲꓹ ꓘꓹ ꓡꓳ ꓘꓶꓽ ꓘꓹ ꓡꓳ ꓕꓱ ꓡꓱ ꓐꓯˍ ꓥ꓿ ꓮꓸ ꓫꓵ ꓔꓯ ꓐꓯ ꓔꓬ ꓐꓯ ꓕꓯ ꓬꓲ ꓓꓳ ꓟꓶ ꓡ ꓞꓳ ꓕꓱ ꓕꓲ ꓧꓳꓽ ꓠꓬ ꓶꓻ ꓡꓯꓼ ꓬꓰ ꓛꓳꓽ ꓒꓯꓹ ꓙꓳˍ ꓙꓳ꓾ ꓶꓻ ꓡꓯꓼ ꓟꓴ ꓛꓳꓽ ꓒꓯꓹ꓾ ꓶꓻ ꓡꓯꓼ ꓟꓴ ꓛꓳꓽ ꓒꓯꓹ ꓮꓽ ꓟꓬꓹ ꓙꓳˍ ꓟ ꓑꓶꓸ ꓓꓴ ꓬꓲ ꓪꓽ ꓠꓬ ꓛꓳꓽ ꓒꓯꓹ ꓙꓳˍ ꓠꓬꓲ ꓗꓹ ꓛꓲ ꓔꓬ ꓙꓳ꓿ ꓮ ꓡꓲ ꓐꓯ ꓠꓬ ꓬꓲ ꓪꓽ ꓟꓵꓽ ꓗꓪ ꓠꓬ ꓶꓻ ꓡꓯꓼ ꓬꓰ ꓙ ꓖꓴ ꓓꓽ ꓟ ꓪ ꓔꓲ ꓙ ꓖꓴ ꓗꓳꓸ ꓙꓰˍ ꓟ ꓑꓶꓸ ꓓꓴ ꓙꓲ ꓙꓲ ꓡ ꓡ ꓕꓱ ꓡꓱ ꓬꓰ ꓢꓴ ꓙꓳˍ ꓕꓯ ꓬꓲ ꓪꓽ ꓔꓯ ꓢꓷꓸ ꓡꓯꓽ ꓘꓳ ꓢꓴ ꓮꓽ ꓟꓬꓹ ꓙꓳ꓾ ꓛꓳꓽ ꓒꓯꓹ ꓛꓳꓽ ꓤ ꓮꓽ ꓟꓬꓹ ꓙꓳ ꓕꓱ ꓡꓱ ꓗꓷ ꓡꓰˍ ꓟ ꓑꓶꓸ ꓓꓴ ꓬꓲ ꓪꓽ ꓠꓬ ꓛꓳꓽ ꓒꓯꓹ ꓛꓳꓽ ꓤ ꓪꓽ ꓡꓯꓽ ꓘꓳ ꓢꓴ ꓙꓳˍ ꓟ ꓑꓶꓸ ꓓꓴ ꓘꓶꓽ ꓘꓹ ꓔꓬ ꓥ꓾ ꓘꓶꓽ ꓫꓵꓼ ꓬꓰ ꓔ ꓟ ꓡ ꓞꓳ ꓙꓳˍ ꓥ ꓕꓱ ꓡꓱ ꓐꓯ ꓢꓲ ꓠꓬꓲ ꓘꓶꓽ ꓘꓹ ꓔꓬ ꓙꓳ꓿ ꓖꓳ ꓡꓱ ꓥ ꓟꓲ ꓟꓸ ꓟꓲ ꓗꓪ ꓐꓯˍ ꓟ ꓠꓬ ꓘꓶꓽ ꓫꓵꓼ ꓬꓰ ꓔ ꓟ ꓛꓳꓽ ꓒꓯꓹ ꓐꓴˍ ꓟꓲ ꓗꓶꓸ ꓢꓴ ꓪ ꓕꓴ ꓢꓴ ꓒꓬꓱꓼ ꓡ ꓥꓳ ꓙꓳ꓿ ꓬꓲ ꓪꓽ ꓙꓳˍ ꓟ ꓦꓬꓼ ꓠꓬꓲ ꓗꓪ ꓐꓳ ꓶ ꓙꓳˍ ꓟ ꓦꓬꓼ ꓠꓬꓲ ꓗꓪ ꓠꓬ ꓘꓶꓽ ꓫꓵꓼ ꓬꓰ ꓔ ꓟ ꓛꓳꓽ ꓒꓯꓹ ꓔꓯ ꓪꓽ ꓡꓯꓽ ꓘꓳ ꓠ ꓥ ꓟꓲ ꓬꓲ ꓪꓽ ꓔꓯ ꓪꓴ-ꓢ ꓡꓰ ꓣꓴ ꓬꓯꓼ ꓗꓷ ꓟ ꓦꓬꓼ ꓠꓬꓲ ꓬꓲ ꓪꓽ ꓙꓳˍ ꓟ ꓐꓳ ꓶ ꓔꓯ ꓪꓴ-ꓢ ꓡꓰ ꓣꓴ ꓔꓯꓹ ꓙꓰˍ ꓟ ꓦꓬꓼ ꓠꓬꓲ ꓛꓲ ꓡ ꓕꓯ ꓛꓳꓽ ꓒꓯꓹ ꓐꓴ ꓟꓽ ꓙꓳ ꓗꓷ ꓡꓰˍ ꓥꓳ ꓙꓳ꓿ ꓪꓽ ꓢꓴ ꓟꓽ ꓙꓳ ꓗꓷ ꓡꓰˍ ꓥꓳ ꓙꓳ꓿ ꓛꓳꓽ ꓒꓯꓹ ꓛꓳꓽ ꓤ ꓐꓴ ꓠꓬ ꓪ ꓕꓴ ꓢꓴ ꓗꓶꓸ ꓢꓴ ꓕꓱ ꓡꓱ ꓒꓬꓱꓼ ꓡ ꓥꓳ ꓕꓱ ꓡꓱ ꓐꓯ ꓔ ꓟ ꓥ ꓡꓳ꓿ ꓖꓳ ꓡꓱ ꓠꓬꓲ ꓬꓲ ꓧꓳꓽ ꓧꓪꓽ ꓦꓬꓼ ꓠꓬꓲ ꓠꓶꓽ ꓡ ꓠꓬ ꓪꓴ-ꓢ ꓡꓰ ꓐꓯ ꓟꓴ ꓘꓶꓽˍ ꓟ ꓦꓬꓼ ꓠꓬꓲ ꓛꓲ ꓡ ꓠꓬ ꓪꓴ-ꓢ ꓔꓯ ꓔꓳꓹ ꓢꓴ ꓘꓶꓽ ꓘꓹ ꓢꓴ ꓬꓰ ꓔꓬ ꓐꓷˍ ꓠꓬ ꓛꓳꓽ ꓒꓯꓹ ꓟꓽ ꓙꓳ ꓗꓷ ꓡꓰˍ ꓥꓳ꓿ ꓶꓻ ꓡꓯꓼ ꓬꓰ ꓛꓳꓽ ꓒꓯꓹ ꓟꓲ ꓟꓽ ꓙꓳ ꓗꓷ ꓡꓰˍ ꓥꓳ꓿ ꓗꓪ ꓛꓳꓽ ꓐꓴˍ ꓟꓲ ꓔꓳꓹ ꓢꓴ ꓛꓳꓽ ꓙꓳ ꓢꓴ ꓒꓬꓱꓼ ꓡ ꓥꓳ ꓐꓯˍ ꓟ ꓔꓯ ꓣꓳ ꓟꓸ ꓟꓲ ꓕꓱ ꓟ ꓗꓪ ꓐꓰ ꓡꓳꓸ ꓟꓳˍ ꓡꓳ꓿ ꓝꓮꓲ ꓡꓲ ꓫꓵꓽ ꓕꓲ ꓫꓵꓽ ꓗꓪ ꓬꓲ ꓪꓽ ꓘꓶꓽ ꓘꓹ ꓔꓬ ꓟ ꓠꓬ ꓫꓵꓽ ꓥ ꓐꓯ ꓕꓯ ꓙꓽ ꓗꓴꓸ ꓠꓲꓹ ꓑꓶꓸ ꓓꓴ ꓘꓶꓽ ꓘꓹ ꓔꓬ ꓡꓳ꓿ ꓟꓲ ꓓꓳꓽ ꓧꓪ ꓔꓬ ꓡꓳ꓿ ꓠꓲꓹ ꓪꓴꓽ ꓔꓬ ꓡꓳ꓿ ꓕꓱ ꓟ ꓠꓬ ꓕꓲ ꓕꓱ ꓦꓲ ꓝꓲꓸ ꓗꓪ ꓙꓳˍ ꓡꓳ꓿ ꓚ ꓟꓲꓽ ꓗꓪ ꓡꓳꓸ ꓠꓬꓲ ꓕꓯ ꓮꓽ ꓠꓱ ꓟ ꓦꓬꓼ ꓠꓬꓲ ꓗꓪ ꓬꓲ ꓓꓳ ꓟꓶ ꓟꓵꓽ ꓗꓪ ꓔꓬ ꓢꓴ ꓠꓬ ꓙꓽ ꓗꓴꓸ ꓠꓲꓹ ꓙꓳ ꓢꓴ ꓢꓷꓸ ꓠꓲꓹ ꓙꓳ ꓢꓴ ꓮꓽ ꓟꓬꓹ ꓙꓳˍ ꓥ ꓐꓯˍ ꓟ ꓔꓯ ꓡꓳꓸ ꓟꓴˍ ꓡꓳ꓿ ꓖꓳ ꓡꓱ ꓥ ꓟꓲ ꓬꓲꓼ ꓠꓬꓲ ꓐꓴ ꓪꓴ-ꓢ ꓠꓯꓸꓼ ꓗꓪ ꓣꓳ ꓟꓽ ꓔꓬ ꓐꓷˍ ꓠꓬ ꓪꓴ-ꓢ ꓔꓯ ꓣꓳ ꓪꓽ ꓪꓴꓽ ꓘꓳꓹ ꓔꓬ ꓫꓵꓽ ꓟꓽ ꓥ ꓐꓷˍ ꓠꓬ ꓪꓴ-ꓢ ꓑ ꓫꓬꓼ ꓐꓴ ꓔꓯ ꓛꓴꓽ ꓙꓳ ꓢꓴ ꓔꓳꓹ ꓢꓴ ꓬꓰ ꓔꓬ ꓐꓷˍ ꓠꓬ ꓙꓽ ꓗꓴꓸ ꓠꓲꓹ ꓔꓯ ꓦ ꓡꓱ ꓐꓳ ꓟꓽ ꓓ꓾ ꓢꓷꓸ ꓠꓲꓹ ꓔꓯ ꓦ ꓡꓱ ꓐꓳ ꓟꓽ ꓓ꓿ ꓮ ꓡꓲꓳ ꓐꓯ ꓠꓬ ꓙꓽ ꓗꓴꓸ ꓠꓲꓹ ꓙꓳ ꓢꓴ ꓕꓱ ꓕꓲ ꓧꓳꓽ ꓬꓲ ꓧꓳꓽ ꓧꓪꓽ ꓡꓰ ꓟꓸ ꓙꓽ ꓡ ꓟ ꓦꓬꓼ ꓠꓬꓲ ꓛꓲ ꓡ ꓕꓯ ꓠꓬ ꓢꓷꓸ ꓠꓲꓹ ꓖꓶ ꓟꓽ ꓐ ꓡ ꓙꓳ꓾ ꓚꓴꓽ ꓬꓲꓹ ꓖꓶ ꓟꓽ ꓐ ꓡ ꓙꓳ꓿ ꓮ ꓡꓲ ꓬꓰ ꓢꓲ ꓡꓲ ꓬꓰ ꓥ ꓐꓯˍ ꓟ ꓠꓴ ꓔꓯ ꓚꓴꓽ ꓬꓲꓹ ꓖꓶ ꓟꓽ ꓐ ꓡ꓿ ꓠꓬꓲꓸ ꓠꓬꓲ ꓣꓳ ꓦꓬꓼ ꓠꓬꓲ ꓗꓪ ꓢꓷꓸ ꓠꓲꓹ ꓮꓽ ꓘꓶꓸ ꓙꓳ ꓢꓴ ꓐꓴ ꓮꓽ ꓘꓶꓸ ꓪꓴꓽ ꓡ ꓟꓴ ꓡ ꓔꓬ ꓟ ꓗꓴꓷꓼ ꓗꓪ ꓔꓬ ꓢꓴ ꓐꓴ ꓥ ꓟꓲ ꓡꓳꓸ ꓠꓬꓲ ꓕꓳ ꓥꓳ ꓓꓽ ꓟ ꓙꓲꓼ ꓡ ꓟ ꓔꓯ ꓪꓽ ꓢꓷꓸ ꓥ ꓟꓲ ꓗꓽ ꓔ ꓟꓽ ꓐ ꓡ꓿ ꓟꓽ ꓐꓬ ꓡꓰ ꓝꓲ ꓠꓹ ꓟ ꓦꓲ ꓟꓽ ꓔꓯ ꓥ ꓙꓰ ꓝꓲ ꓠꓹ ꓟ ꓬꓲ ꓪꓽ ꓬꓰ ꓟꓽ ꓐ ꓡ꓿ ꓟꓵꓽ ꓓꓵ ꓡ ꓟ ꓔꓯ ꓪꓽ ꓢꓷꓸ ꓥ ꓟꓲ ꓟꓵꓽ ꓓꓵ ꓡ ꓟ ꓔꓯ ꓡꓰ ꓢꓲ ꓗꓽ ꓠ ꓗꓹ ꓟꓽ ꓓꓵ ꓡ ꓠꓹ ꓟ ꓡꓰ ꓠ ꓗꓹ ꓐꓯˍ ꓟ ꓢꓷꓸ ꓟꓽ ꓐ ꓡ꓿ ꓪꓴ-ꓢ ꓡꓰ ꓟꓸ ꓙꓽ ꓡ ꓟ ꓪꓴ-ꓢ ꓡꓰ ꓒꓬꓱꓼ ꓡ ꓝꓲˍ ꓟ ꓐꓬ ꓡꓰ ꓓꓴ ꓛꓲ ꓡ ꓕꓯ ꓕꓱ ꓟ ꓔꓯ ꓗꓽ ꓔ ꓐ ꓡ ꓢꓴ ꓟꓽ ꓙꓳ꓿ ꓢꓷꓸ ꓠꓲꓹ ꓖꓶ ꓐ ꓡ ꓢꓴˍ ꓟꓲ ꓟꓽ ꓙꓳ꓿ ꓮꓽ ꓠꓱ ꓕꓯˍ ꓟꓲ ꓕꓱ ꓡꓱ ꓥꓳ꓿ ꓮꓽ ꓠꓱ ꓕꓯ ꓟ ꓙꓽ ꓗꓴꓸ ꓠꓲꓹ ꓙꓳ ꓢꓴ ꓢꓷꓸ ꓠꓲꓹ ꓙꓳ ꓢꓴ ꓪꓴ-ꓢ ꓡꓰ ꓟꓸ ꓙꓽ ꓡ ꓕꓯ ꓪꓴ-ꓢ ꓦꓬꓼ ꓠꓬꓲ ꓛꓲ ꓡ ꓕꓯ ꓬꓲ ꓧꓳꓽ ꓧꓪꓽ ꓦꓬꓼ ꓠꓬꓲ ꓛꓲ ꓡ ꓕꓯ ꓢꓷꓸ ꓠꓲꓹ ꓖꓶ ꓟꓽ ꓗꓴꓸ ꓙꓳ꓿ ꓖꓳ ꓡꓱ ꓠꓬꓲ ꓢꓷꓸ ꓠꓲꓹ ꓙꓽ ꓗꓴꓸ ꓠꓲꓹ ꓕꓱ ꓟ ꓠꓬ ꓪꓴ-ꓢ ꓗꓪ ꓐꓰ ꓡꓻ ꓟ ꓑꓶꓸ ꓓꓴ ꓪꓴ-ꓢ ꓡꓰ ꓐꓬ ꓡꓰ ꓝꓲˍ ꓟ ꓦꓬꓼ ꓠꓬꓲ ꓛꓲ ꓡ ꓕꓯ ꓪꓴ-ꓢ ꓠꓯꓸꓼ ꓗꓪ ꓟꓽ ꓔꓬ ꓐꓷˍ ꓠꓬ ꓪꓴ-ꓢ ꓙꓽ ꓗꓴꓸ ꓠꓲꓹ ꓠꓯꓸꓼ ꓗꓪ ꓟꓽ ꓔꓬ ꓐꓷˍ ꓠꓬ ꓟꓲ ꓠꓯ ꓗꓪ ꓮ ꓟꓬ ꓛꓲ ꓢꓷꓸ ꓠꓲꓹ ꓙꓳ ꓥ ꓟꓲ ꓙꓽ ꓗꓴꓸ ꓠꓲꓹ ꓮ ꓟꓬ ꓙꓳ ꓥ ꓟꓲ ꓡꓲꓹ ꓙꓰ ꓠꓹ ꓟ ꓚꓴꓽ ꓬꓲꓹ ꓖꓶ ꓟꓽ ꓐ ꓡ ꓗꓽ ꓔ ꓟꓽ ꓐ ꓡ ꓐꓯˍ ꓟ ꓬꓲ ꓢꓷꓸ ꓡꓰ ꓓꓴ ꓣꓳ ꓕꓱ ꓗꓪ ꓐꓰ ꓡꓳꓸ ꓟꓴˍ ꓡꓳ꓿ ꓖꓳ ꓡꓱ ꓠꓬꓲ ꓮꓽ ꓟ ꓥ ꓟꓲ ꓟꓶꓽ ꓬꓰ ꓓꓴˍ ꓡꓰ ꓥꓳ꓿ ꓡ ꓞꓳ ꓙꓽ ꓗꓴꓸ ꓠꓲꓹ ꓗꓪ ꓐꓰ ꓡ ꓞꓳ ꓔꓯ ꓚꓲꓸ ꓙ ꓟꓽ ꓐ ꓡ꓿ ꓥꓪ ꓫꓵꓽ ꓕꓲ ꓫꓵꓽ ꓗꓪ ꓬꓲ ꓪꓽ ꓘꓶꓽ ꓗꓹ ꓔꓬ ꓟ ꓮꓸ ꓫꓵ ꓥ ꓐꓯ ꓕꓯ ꓕꓲ ꓕꓱ ꓗꓴ ꓝꓲꓸ ꓗꓪ ꓙꓳˍ ꓡꓳ꓿ ꓟꓯꓼ ꓢꓯꓼ ꓪꓽ ꓑꓶꓸ ꓓꓴ ꓘꓶꓽ ꓘꓹ ꓔꓬ ꓥ ꓙꓳ꓿ ꓬꓲ ꓪꓽ ꓠꓬ ꓟꓯꓼ ꓮꓽ ꓘꓶꓸ ꓙꓳ ꓥ꓾ ꓟꓯꓼ ꓒ ꓐꓴ ꓮꓽ ꓘꓶꓸ ꓓꓻ ꓥ ꓕꓱ ꓡꓱ ꓐꓯ ꓢꓲ ꓠꓬꓲ ꓘꓶꓽ ꓘꓹ ꓔꓬ ꓥ꓾ ꓟꓲ ꓓꓴꓽ ꓧꓪ ꓔꓬ ꓥ ꓕꓱ ꓡꓱ ꓐꓯ ꓫꓵꓽ ꓥꓳ꓿ ꓬꓲꓻ ꓓꓳ ꓟꓶ ꓢꓴ ꓠꓬ ꓟꓯꓼ ꓮ ꓟꓬ ꓛꓲ ꓙꓳ ꓥ ꓟꓲ꓾ ꓟꓯꓼ ꓒ ꓐꓴ ꓮ ꓟꓬ ꓛꓲ ꓜꓽ ꓘꓹ ꓥ ꓟꓲ꓾ ꓮ ꓟꓬ ꓛꓲ ꓢꓯꓼ ꓙꓳ ꓪꓽ ꓠꓬꓲ ꓥ ꓟꓲ꓾ ꓬꓲ ꓧꓳꓽ ꓧꓪꓽ ꓦꓬꓼ ꓠꓬꓲ ꓛꓲ ꓡ ꓕꓯ ꓡꓳꓹ ꓟꓽ ꓘꓴ ꓙꓳ꓿ ꓟꓯꓼ ꓒ ꓐꓴ ꓕꓱ ꓕꓲ ꓧꓳꓽ꓾ ꓢꓯꓼ ꓙꓳ ꓒ ꓐꓴ ꓕꓱ ꓕꓲ ꓧꓳꓽ ꓠꓬ ꓙꓳ ꓦꓲ ꓡꓰ ꓖꓴˍ ꓥꓳ꓾ ꓝꓲꓹ ꓡꓰ ꓖꓴˍ ꓥꓳ꓾ ꓢꓯꓼ ꓐꓽ ꓡꓰˍ ꓥꓳ꓾ ꓪꓲ ꓡꓰ ꓡꓰ ꓗꓷ ꓡꓰˍ ꓥꓳ ꓙꓳ꓿ ꓖꓳ ꓡꓱ ꓠꓬꓲ ꓛꓴꓽ ꓙꓳ ꓢꓴ ꓡ ꓕꓯ ꓪꓴ-ꓢ ꓡꓰ ꓟꓶꓽ ꓬꓰ ꓝꓲ ꓢꓴ ꓝꓲ ꓩꓴ ꓡ ꓕꓯ ꓕꓲ ꓟꓳꓼ ꓗꓪ ꓔꓬ ꓢꓴ ꓔꓯ ꓢꓰꓼ ꓗꓷ ꓥꓳ ꓙꓳ꓿ ꓕꓲ ꓟꓳꓼ ꓐꓯˍ ꓟ ꓠꓬ ꓬꓲ-ꓓꓳ-ꓟꓷ ꓟꓵꓽ ꓗꓪ ꓟ ꓡꓳ ꓒꓱ ꓓꓽ ꓟ ꓔꓯ ꓐꓯˍ ꓟ ꓥ ꓡꓳ꓿ ꓡꓳ ꓒꓱ ꓮ ꓟꓬ ꓛꓲ ꓪꓴꓽ ꓫꓵꓽ ꓮ ꓟꓬ ꓕꓶꓸ ꓫꓵꓽ ꓗꓪ ꓔꓬ ꓥ ꓟꓲ ꓖꓳ ꓗꓪ ꓟꓯꓼ ꓒ ꓮ ꓟꓬ ꓛꓲ ꓪꓽ ꓠꓬꓲ ꓫꓵꓽ ꓔꓬ ꓥ ꓟꓲ ꓪꓴ-ꓢ ꓡꓰ ꓝꓲ ꓩꓴ ꓡ ꓟ ꓛꓴꓽ ꓙꓳ ꓢꓴ ꓔꓯ ꓗꓽ ꓔ ꓟꓽ ꓐ ꓡ꓿ ꓪꓴ-ꓢ ꓡꓰ ꓟꓸ ꓙꓽ ꓡ ꓟ ꓐꓯ ꓟꓴ ꓘꓶꓽ ꓡ ꓟ ꓔꓯ ꓔꓳꓹ ꓞꓹ ꓟꓽ ꓘꓴ꓿ ꓮꓽ ꓙꓵ ꓢꓴ ꓪꓰꓼ ꓡꓰ ꓡꓰˍ ꓥꓳ꓾ ꓮꓽ ꓙꓵ ꓢꓴ ꓙꓳ ꓦꓲ ꓡꓰˍ ꓥꓳ ꓐꓯˍ ꓟ ꓥ ꓡꓳ꓿ ꓖꓳ ꓡꓱ ꓠꓬꓲ ꓕꓱ ꓡꓱ ꓫꓵꓽ ꓗꓪ ꓐꓰ ꓡꓲꓹ ꓙꓰˍ ꓟ ꓬꓲ ꓚꓱꓹ ꓠꓬ ꓕꓲ ꓚꓱꓹˍ ꓡꓰ ꓥꓳ꓿ ꓪꓴ-ꓢ ꓔꓯ ꓧꓪ ꓠ ꓗꓹ ꓥ꓿ ꓦꓬꓼ ꓙꓳ ꓠꓬꓲ ꓙꓳˍ ꓕꓯ ꓡꓰ ꓪꓴ-ꓢ ꓔꓯ ꓧꓪ ꓠ ꓗꓹ ꓟ ꓥ ꓡꓳ꓿ ꓟꓲ ꓠꓯ ꓕꓱ ꓟ ꓗꓪ ꓪꓴ-ꓢ ꓡꓰ ꓐꓯ ꓟꓴ ꓘꓶꓽˍ ꓟ ꓦꓬꓼ ꓠꓬꓲ ꓙꓳˍ ꓟ ꓑꓶꓸ ꓓꓴ ꓛꓲ ꓡ ꓠꓹ ꓟ ꓐꓯ ꓔ ꓟ ꓑꓶꓸ ꓓꓴ ꓠꓬꓲꓸ ꓠꓬꓲ ꓣꓳ ꓥ ꓟꓲ ꓟꓽ ꓛꓲ ꓡ ꓕꓯ ꓡꓰ ꓡꓲꓹ ꓙꓰ ꓟꓶ ꓠꓹ ꓟ ꓬꓲ ꓚꓱꓹ ꓪꓴ-ꓢ ꓐꓯ ꓘꓶꓽ ꓗꓪ ꓧꓪ ꓢꓲ ꓠꓬꓲ ꓒꓵꓽ ꓛꓳ ꓠꓹ ꓟ ꓥ ꓡꓳ꓿ ꓮ ꓡꓲꓳ ꓐꓯ ꓠꓬ ꓬꓲ ꓙꓵꓹ ꓛꓲ ꓡ ꓕꓯ ꓢꓲ ꓠꓬ ꓖꓼ ꓟꓽ ꓟꓶꓽꓳ꓿ ꓝꓮꓲ ꓠꓬ 1 ꓕꓱ 10 ꓝꓲꓸ ꓗꓪ ꓐꓰ 14 ꓝꓲꓸ ꓗꓪ ꓡꓳꓸ ꓠꓬꓲ ꓡꓯ꓿ 1 ꓕꓱ 10 ꓝꓲꓸ ꓗꓪ ꓐꓰ 14 ꓝꓲꓸ ꓗꓪ ꓠꓬ ꓬꓲ-ꓓꓳ-ꓟꓷ ꓔꓯ ꓐꓯ ꓟꓴ ꓘꓶꓽˍ ꓟ ꓬꓲ ꓑꓶꓸ ꓕꓱ ꓡꓱ ꓐꓯ ꓔ ꓡꓳ꓿ ꓮꓸ ꓫꓵ ꓑꓶꓸ ꓓꓴ ꓬꓲ-ꓓꓳ-ꓟꓷ ꓬꓲ-ꓢꓳ ꓬꓲ ꓞꓲꓼ ꓤ ꓡꓯꓹ ꓤ ꓕꓱ ꓟ ꓔꓯ ꓐꓯ ꓟꓴ ꓘꓶꓽˍ ꓥ ꓕꓱ ꓡꓱ ꓐꓯˍ ꓟ ꓟꓸ ꓟꓲ ꓕꓱ ꓟ ꓗꓪ ꓙꓳˍ ꓡꓳ꓿ 1 ꓕꓱ 10 ꓝꓲꓸ ꓗꓪ ꓡꓳꓸ ꓠꓬꓲ 1 ꓕꓱ 10 ꓝꓲꓸ ꓗꓪ ꓐꓯˍ ꓟ ꓠꓬ ꓬ-ꓗꓴ ꓞꓲꓼ ꓤ ꓡꓯꓹ ꓤ ꓐꓴ ꓔꓯ ꓜꓲꓽ ꓜꓲꓽ ꓑꓲꓹ ꓑꓲ ꓬꓰ ꓖꓶˍ ꓟ ꓑꓶꓸ ꓓꓴ ꓬꓲ ꓪꓽ ꓔꓯ ꓐꓯ ꓟꓴ ꓘꓶꓽˍ ꓥꓳ ꓕꓱ ꓡꓱ ꓐꓯˍ ꓡꓳ꓿ ꓮ ꓡꓲꓳ ꓐꓯ ꓠꓬ ꓬꓲ-ꓓꓳ-ꓟꓷ ꓟꓵꓽ ꓕꓱ ꓟ ꓠꓬ ꓬꓲ-ꓢꓳ ꓞꓲꓼ ꓤ ꓡꓯꓹ ꓤ ꓥ ꓡꓳ꓿ ꓬꓲ-ꓢꓳ ꓞꓲꓼ ꓤ ꓡꓯꓹ ꓤ ꓥꓳ ꓐꓯ ꓠꓬ ꓬ-ꓗꓴ ꓗꓪ ꓐꓰ ꓡꓻˍ ꓟ ꓬꓲ-ꓢ ꓗꓪ ꓐꓰ ꓡꓻˍ ꓟ ꓬꓲ-ꓢꓷ-ꓡꓰ ꓐꓴ ꓫꓵꓽ ꓤ ꓧꓪ ꓤ ꓥ ꓡꓳ꓿ ꓫꓵꓽ ꓤ ꓧꓪ ꓤ ꓜꓳꓽ ꓥ ꓟꓲ ꓬꓲ ꓪꓽ ꓠꓬ ꓬꓲ-ꓢꓷ-ꓡꓰ ꓐꓴ ꓔꓯ ꓜꓲꓽ ꓜꓲꓽ ꓑꓲꓹ ꓑꓲ ꓬꓰ ꓖꓶˍ ꓥ ꓣꓳ꓿ ꓬꓲ ꓜꓲꓽ ꓜꓲꓽ ꓑꓲꓹ ꓑꓲ ꓬꓰ ꓖꓶˍ ꓥ ꓐꓯˍ ꓟ ꓠꓬ ꓮꓸ ꓫꓵ ꓔꓯ ꓐꓯˍ ꓡ ꓐꓯˍ ꓠꓬ ꓬꓲ ꓐꓴ ꓕꓲ ꓫꓵꓽ ꓣꓳ ꓡꓳꓸ ꓠꓬꓲ ꓕꓯ ꓑ ꓫꓬꓼ ꓵ ꓕꓳ ꓶ 2 ꓕꓱ 4 ꓝꓲ ꓗꓪ ꓕꓱ ꓟ ꓠꓬ ꓟꓳ-ꓫꓲ ꓦꓬꓼ ꓠꓬꓲ ꓗꓪ ꓥꓳ꓿ ꓬꓲ-ꓙꓲ ꓟꓵꓽ ꓗꓪ ꓐꓰ ꓬꓲ-ꓢꓷ-ꓡꓰ ꓐꓴ ꓓꓳ ꓡ ꓢꓲ ꓠꓬꓲ ꓘꓷ-ꓠ ꓟꓵꓽ ꓗꓪ ꓓꓵꓽ ꓙꓰ ꓠꓹ ꓟ ꓦꓬꓼ ꓠꓬꓲ ꓗꓪ ꓓꓵꓽ ꓓꓳ ꓔꓬ ꓟ ꓦꓬꓼ ꓠꓬꓲ ꓗꓪ ꓐꓯ ꓔ ꓟ ꓥ ꓡꓳ꓿ ꓮ ꓡꓲ ꓐꓯ ꓠꓬ ꓬꓲ-ꓓꓳ-ꓟꓷ ꓟꓵꓽ ꓗꓪ ꓛꓲ ꓡ ꓕꓯ ꓬꓲ-ꓓꓳ-ꓟꓷ ꓡ ꓞꓳ ꓔꓯ ꓬꓲ-ꓓꓳ-ꓟꓷ ꓪ ꓔꓲ ꓔꓯ ꓠꓴ ꓟꓵꓽ ꓗꓪ ꓥꓪ ꓠꓴꓽ ꓔꓯ ꓗꓳꓸ ꓙꓰ ꓝꓲ ꓡꓯ꓿ ꓠꓴ ꓟꓵꓽ ꓗꓪ ꓟ ꓙꓳˍ ꓟ ꓜꓽ ꓓꓴ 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 ꓥꓪ ꓠꓴꓽ ꓟꓽ ꓜꓽ꓿ ꓟꓽ ꓐꓬ ꓡꓰ ꓝꓲ꓿ ꓐꓬ ꓡꓰ ꓐꓴˍ ꓟꓲ ꓥꓪ ꓠꓴꓽ ꓝꓱꓹ ꓖꓶˍ ꓥꓳ꓾ ꓜꓽ ꓗꓷ ꓐꓷˍ ꓟꓲ ꓬꓲ ꓒꓵꓽ ꓐꓷˍ ꓥꓳ꓾ ꓠꓴ ꓪꓽ ꓬꓲꓻ ꓙꓬ ꓓꓳ ꓗꓷˍ ꓟꓲ ꓬꓲ ꓒꓵꓽ ꓐꓷˍ ꓥꓳ꓾ ꓠꓴ ꓪꓽ ꓟꓵꓽ ꓗꓪ ꓗꓳꓸ ꓙꓰ ꓝꓲ ꓡꓯ꓿ ꓕꓱ ꓡꓱ ꓐꓯ ꓫꓵꓽ ꓥ ꓡꓰ ꓐꓯ ꓠꓬ ꓙ ꓖꓴ ꓖꓳ ꓗꓪ ꓖꓳ ꓡꓱ ꓗꓳꓸ ꓙꓰˍ ꓟ ꓑꓶꓸ ꓓꓴ ꓬꓲ ꓪꓽ ꓔꓯ ꓕꓱ ꓡꓱ ꓓꓰꓽ ꓥ ꓟꓲ ꓟꓽ ꓗꓳꓸ ꓙꓰ ꓝꓲ꓾ ꓗꓹ ꓘꓶꓽ ꓟꓽ ꓒꓴ ꓖꓶ ꓕꓱ ꓡꓱ ꓬꓰˍ ꓥ ꓥ꓿ ꓝꓮꓲ ꓕꓱ ꓟ ꓡꓰ ꓟꓽ ꓞꓲ 2 ꓪ ꓔꓲ ꓕꓳ ꓶ 3 ꓕꓱ 9 ꓝꓲꓸ ꓗꓪ ꓡꓳꓸ ꓠꓬꓲ ꓕꓯ ꓗꓸ ꓠꓯꓸ ꓟ ꓦꓬꓼ ꓠꓬꓲ ꓗꓪ ꓬꓲ-ꓢꓷ-ꓡꓰ ꓐꓴ ꓡ ꓞꓳ ꓔꓯ ꓟꓳꓻ-ꓮ-ꓐꓷ ꓐꓰ ꓬꓲ-ꓓꓳ-ꓟꓷ ꓪꓽ ꓡꓯꓽ ꓘꓳ ꓢꓲ ꓠꓬꓲ ꓬꓲ-ꓢꓷ-ꓡꓰ ꓔꓯ ꓬꓴ-ꓔ ꓔꓯ ꓦꓴ ꓡ ꓥ ꓙꓳ꓾ ꓓꓶꓽ ꓡ ꓥ ꓙꓳ꓿ ꓕꓱ ꓬꓲꓼ ꓤ ꓠꓬꓲ ꓤ ꓗꓴꓷꓼ ꓔꓯ ꓓꓶꓽ ꓡꓯꓽ ꓘꓳ꓾ ꓠꓲꓹ ꓜꓳ ꓡꓯꓽ ꓘꓳ꓾ ꓦꓴ ꓡꓯꓽ ꓘꓳ ꓕꓱ ꓡꓱ ꓬꓰˍ ꓟ ꓠꓬ ꓪꓴ-ꓢ ꓟꓽ ꓠꓲꓹ ꓒꓴ꓿ ꓟꓽ ꓠꓲꓹ ꓒꓴ ꓟ ꓑꓶꓸ ꓓꓴ ꓪꓴ-ꓢ ꓡꓰ ꓬꓲ ꓪꓽ ꓔꓯ ꓟꓸ ꓙꓽˍ ꓥꓳ꓾ ꓐꓯ ꓟꓴ ꓘꓶꓽˍ ꓥꓳ ꓐꓯˍ ꓟ ꓥ ꓡꓳ꓿ ꓝꓮꓲ ꓠꓬꓲꓽ ꓫꓵꓽ ꓕꓲ ꓫꓵꓽ ꓗꓪ ꓣꓳ ꓡꓳꓸ ꓠꓬꓲ ꓕꓯ 1 ꓕꓱ 11 ꓝꓲꓸ ꓗꓪ ꓐꓯ ꓔ ꓡꓳ꓿ 1 ꓕꓱ 11 ꓝꓲꓸ ꓗꓪ ꓐꓯ ꓔ ꓟ ꓠꓬ ꓛꓴꓽ ꓙꓳ ꓢꓴ ꓐꓴ ꓡꓰ ꓙꓱ-ꓣꓴ-ꓢ-ꓡꓱ ꓔꓯ ꓓꓶꓽ ꓡ ꓕꓯ ꓬꓲ-ꓓꓳ-ꓟꓷ ꓠꓬ ꓬꓴ-ꓔ ꓡ ꓞꓳ ꓔꓯ ꓟꓽ ꓔ ꓙ ꓓꓴ꓿ ꓮ ꓡꓲ ꓐꓯ ꓠꓬ ꓬꓲ-ꓓꓳ-ꓟꓷ ꓠꓬ ꓬꓴ-ꓔ ꓡ ꓞꓳ ꓐꓴ ꓑ ꓕꓲ ꓗꓪ ꓔꓬ ꓢꓴ ꓥꓳ꓾ ꓬꓲ-ꓢꓷ-ꓡꓰ ꓐꓴ ꓑ ꓕꓲ ꓗꓪ ꓔꓬ ꓢꓴ ꓥꓳ꓾ ꓬꓲ-ꓢꓷ-ꓡꓰ ꓐꓴ ꓔꓯ ꓐꓬ ꓡꓰ ꓝꓲ ꓠꓹ ꓟ꓾ ꓬꓴ-ꓔ ꓡ ꓞꓳ ꓐꓴ ꓔꓯ ꓐꓬ ꓡꓰ ꓝꓲ ꓠꓹ ꓟ ꓛꓴꓽ ꓙꓳ ꓢꓴ ꓐꓴ ꓡꓰ ꓓꓶꓽ ꓡ ꓐꓷ ꓠꓬ ꓔ ꓙ ꓠ ꓗꓹ ꓫꓵꓽ ꓥ꓾ ꓬꓰ ꓙ ꓠ ꓗꓹ ꓫꓵꓽ ꓥ꓿ ꓖꓳ ꓡꓱ ꓥ ꓟꓲ ꓫꓵꓽ ꓤ ꓧꓪ ꓤ ꓜꓳꓽˍ ꓟ ꓡ ꓞꓳ ꓥꓳ ꓐꓯ ꓥ ꓟꓲ ꓬꓲ ꓪꓽ ꓠꓬ ꓟꓽ ꓬꓰ ꓙ꓾ ꓟꓽ ꓔ ꓙ꓿ ꓕꓱ ꓟ ꓔꓯ ꓪꓴ-ꓢ ꓟꓽ ꓗꓹ ꓛꓲ꓿ ꓝꓮꓲ ꓕꓱ ꓟ ꓡꓰ ꓟꓽ ꓞꓲ ꓛꓴꓽ ꓙꓳ ꓢꓴ ꓡꓰ ꓙꓱ-ꓣꓴ-ꓢ-ꓡꓱ ꓗꓪ ꓙꓳˍ ꓟ ꓒꓵꓽ ꓶ ꓕꓱ ꓟ ꓔꓯ ꓦꓴ ꓔꓯꓹ ꓙꓰˍ ꓕꓯ ꓬꓲ-ꓓꓳ-ꓟꓷ ꓡ ꓞꓳ ꓟꓽ ꓬꓰ ꓙ ꓙꓳ꓿ ꓓꓶꓽ ꓡ ꓕꓯ ꓟꓽ ꓬꓰ ꓙ ꓟ ꓡꓰ ꓟꓽ ꓞꓲ ꓙꓳˍ ꓟ ꓒꓵꓽ ꓶ ꓔꓯ ꓦꓴ ꓔꓯꓹ ꓙꓰˍ ꓥ ꓟꓲ ꓬꓲ ꓪꓽ ꓟꓽ ꓬꓰ ꓙ ꓙꓳ꓿ ꓟꓽ ꓔ ꓙ꓿ ꓝꓮꓲ ꓕꓱ ꓟ ꓡꓰ ꓟꓽ ꓞꓲ ꓢ ꓘꓶꓽ ꓕꓲ ꓘꓶꓽ ꓗꓪ ꓡꓰ ꓐꓯˍ ꓐꓯ ꓕꓯ 1 ꓕꓱ 12 ꓝꓲꓸ ꓗꓪ ꓬꓴ-ꓔ ꓡ ꓞꓳ ꓐꓴ ꓫꓸ ꓙꓵˍ ꓟ ꓦꓬꓼ ꓠꓬꓲ ꓗꓪ ꓬꓲ-ꓓꓳ-ꓟꓷ ꓡ ꓞꓳ ꓠꓬ ꓗꓹ ꓛꓲ ꓔꓬ ꓙꓳ꓿ 1 ꓕꓱ 12 ꓗꓪ ꓕꓱ ꓟ ꓠꓬ ꓬꓲ ꓟꓽ ꓒꓲꓸ ꓬꓲ ꓟꓽ ꓜꓳ꓿ ꓮ ꓡꓲ ꓐꓯ ꓠꓬ ꓣꓳ ꓬꓲꓼ ꓣꓳ ꓠꓬꓲ ꓫꓸ ꓙꓵ ꓔꓬ ꓟ ꓫꓸ ꓙꓵˍ ꓟ ꓔꓳꓹ ꓜꓳꓽ ꓔꓬ ꓟ ꓛꓴꓽ ꓙꓳ ꓢꓴ ꓡꓰ ꓓꓶꓽ ꓡ ꓟ ꓒꓵꓽ ꓶ ꓦꓴ ꓔꓯꓹ ꓙꓰˍ ꓟ ꓔꓳꓹ ꓜꓳꓽ ꓔꓬ ꓕꓯ ꓗꓹ ꓛꓲ ꓓꓴ ꓟꓽ ꓥ꓿ ꓠꓲꓹ ꓟ ꓫꓸ ꓙ ꓠ ꓗꓹ ꓥ꓿ ꓟꓸ ꓟꓲ ꓗꓪ ꓐꓯ ꓕꓯ ꓥꓳ ꓢꓴ ꓐꓰ ꓕꓲ ꓪꓺꓼ ꓟꓴ ꓗꓹ ꓛꓲ ꓢꓴ ꓐꓰ ꓕꓲ ꓪꓺꓼ ꓗꓹ ꓛꓲ ꓕꓱ ꓡꓱ ꓐꓯ ꓫꓵꓽ ꓥ꓿ ꓥꓳ ꓢꓴ ꓙꓳˍ ꓠꓬ ꓥꓳ ꓙ꓾ ꓗꓹ ꓛꓲ ꓢꓴ ꓙꓳˍ ꓠꓬ ꓗꓹ ꓛꓲ ꓙ ꓕꓱ ꓡꓱ ꓐꓯ ꓫꓵꓽ꓿ ꓖꓳ ꓡꓱ ꓥ ꓟꓲ ꓬꓴ-ꓔ ꓡ ꓞꓳ ꓐꓴ ꓫꓸ ꓙꓵ ꓔꓬ ꓕꓯ ꓬꓲ-ꓓꓳ-ꓟꓷ ꓡ ꓞꓳ ꓕꓱ ꓕꓲ ꓧꓳꓽ ꓠꓬ ꓗꓹ ꓛꓲ ꓔꓬ ꓓꓴ ꓠꓲꓹ ꓟ ꓟꓽ ꓫꓸ ꓙ꓿ ꓕꓱ ꓡꓱ ꓐꓯˍ ꓥ ꓥ꓿ ꓝꓮꓲ ꓕꓲ ꓫꓵꓽ ꓠꓬ ꓡꓲ ꓫꓵꓽ ꓕꓲ ꓫꓵꓽ ꓔꓯ ꓐꓯˍ ꓥꓳ ꓥ꓿ ꓕꓲ ꓕꓱ 13 ꓝꓲꓸ ꓗꓪ ꓐꓰ 14 ꓝꓲꓸ ꓗꓪ ꓙꓳˍ ꓡꓳ꓿ ꓕꓱ ꓗꓪ ꓐꓯˍ ꓟ ꓠꓬ ꓬꓴ-ꓔ ꓡ ꓞꓳ ꓐꓴ ꓫꓸ ꓙꓵˍ ꓟ ꓦꓬꓼ ꓠꓬꓲ ꓗꓪ ꓬꓲ-ꓓꓳ-ꓟꓷ ꓠꓬ ꓒꓬꓹ ꓜꓽ ꓢꓴ ꓔꓯ ꓔ ꓡꓳ ꓕꓱ ꓡꓱ ꓐꓯ ꓔ ꓥ꓿ ꓞꓳ ꓘꓴꓽ ꓔꓯ ꓔ ꓢꓲ ꓠꓬꓲ ꓬꓲ-ꓢꓷ-ꓡꓰ ꓐꓴ ꓬꓴ-ꓔ ꓡ ꓞꓳ ꓐꓴ ꓔꓯ ꓒꓬꓹ ꓜꓽ ꓔꓬ ꓥ ꓕꓱ ꓡꓱ ꓐꓯˍ ꓫꓵꓽ ꓥꓳ꓿ ꓣꓳ ꓫꓵꓽ ꓣꓳ ꓧꓪ ꓔꓯ ꓢꓴ ꓡꓰ ꓘꓶꓻ ꓙꓲ ꓡ ꓕꓯ꓾ ꓢꓴ ꓡꓰ ꓦꓴ ꓡ ꓕꓯ꓾ ꓓꓶꓽ ꓡ ꓕꓯ꓾ ꓬꓲ ꓙ ꓟ ꓟꓽ ꓥ꓾ ꓠꓲꓹ ꓟ ꓫꓸ ꓙ ꓟ ꓟꓽ ꓥ꓾ ꓛꓴꓽ ꓙꓳ ꓢꓴ ꓔꓯ ꓔ ꓢꓲ ꓠꓬꓲ ꓣꓳ ꓫꓵꓽ ꓣꓳ ꓧꓪ ꓔꓯ ꓓꓶꓽ ꓔꓬ ꓠꓴ꓿ ꓕꓱ ꓟ ꓔꓯ ꓜꓲꓽ ꓜꓲꓽ ꓑꓲꓹ ꓑꓲꓹ ꓬꓰˍ ꓥ ꓕꓱ ꓡꓱ ꓐꓯˍ ꓫꓵꓽ꓿ ꓕꓱ ꓡꓱ ꓬꓰˍ ꓟ ꓔꓯ ꓪꓴ-ꓢ ꓟꓽ ꓠꓲꓹ ꓒꓴ꓿ ꓬꓲꓼ ꓤ ꓠꓬꓲ ꓤ ꓐꓴ ꓠꓬꓲꓸ ꓠꓬꓲ ꓣꓳ ꓥ ꓟꓲ ꓕꓱ ꓡꓱ ꓬꓰ ꓟꓽ ꓒꓲꓹ꓿ ꓣꓳ ꓪꓴ-ꓢ ꓡ ꓞꓳ ꓐꓴ ꓔꓯ ꓢꓴ ꓡꓰ ꓘꓶꓻ ꓙꓲ ꓡ ꓕꓯ꓾ ꓣꓳ ꓫꓵꓽ ꓣꓳ ꓧꓪ ꓐꓴ ꓔꓯ ꓢꓴ ꓡꓰ ꓘꓶꓻ ꓙꓲ ꓡ ꓕꓯ꓾ ꓘꓶꓻ ꓙꓲ ꓢꓴ ꓔꓯ ꓔ ꓢꓲ ꓠꓬꓲ ꓘꓶꓻ ꓙꓲˍ ꓟ ꓟꓬꓱꓽ ꓬꓰ ꓓꓴ ꓟꓽ ꓥ꓿ ꓬꓲꓻ ꓙ ꓡꓯꓽ ꓘꓳ ꓠ ꓗꓹ꓾ ꓔ ꓙ ꓡꓯꓽ ꓘꓳ ꓠ ꓗꓹ꓾ ꓠꓲꓹ ꓗꓴ ꓖꓶ ꓡꓯꓽ ꓘꓳ ꓠ ꓗꓹ ꓥ꓿ ꓕꓱ ꓡꓱ ꓬꓰ ꓕꓯ ꓢꓲ ꓠꓬꓲ ꓪꓴ-ꓢ ꓠꓲꓹ ꓒꓴ ꓥ꓿ ꓝꓮꓲ ꓕꓲ ꓕꓱ 15 ꓝꓲꓸ ꓗꓪ ꓐꓰ 16 ꓝꓲꓸ ꓗꓪ ꓡꓳ ꓠꓬ ꓥꓳ꓿ ꓕꓲ ꓕꓱ 15 ꓝꓲꓸ ꓗꓪ ꓐꓰ 16 ꓝꓲꓸ ꓗꓪ ꓐꓯ ꓔ ꓟ ꓠꓬ ꓬꓲ-ꓓꓳ-ꓟꓷ ꓔꓯ ꓐꓯ ꓟꓴ ꓘꓶꓽˍ ꓟ ꓦꓬꓼ ꓠꓬꓲ ꓕꓱ ꓡꓱ ꓐꓯ ꓔ ꓥ ꓥ꓿ ꓪꓴ-ꓢ ꓡꓰ ꓬꓲ-ꓓꓳ-ꓟꓷ ꓡ ꓞꓳ ꓔꓯ ꓐꓯ ꓟꓴ ꓘꓶꓽˍ ꓟ ꓦꓬꓼ ꓠꓬꓲ ꓠꓬ ꓮ ꓕꓯ ꓥ꓿ ꓦꓬꓼ ꓠꓬꓲ ꓖꓳ ꓟ ꓔꓯ ꓮ ꓡꓲ ꓐꓯˍ ꓕꓱ ꓡꓱ ꓐꓯ ꓕꓯ ꓟꓸ ꓟꓲ ꓗꓪ ꓡꓳꓸ ꓠꓬꓲ ꓔꓯ ꓬꓲ ꓧꓳꓽ ꓧꓪꓽ ꓦꓬꓼ ꓠꓬꓲ ꓕꓱ ꓡꓱ ꓐꓯ ꓔ ꓥ ꓥ꓿ ꓬꓲ ꓧꓳꓽ ꓧꓪꓽ ꓦꓬꓼ ꓠꓬꓲ ꓐꓯˍ ꓟ ꓠꓬ ꓐꓯ ꓟꓴ ꓘꓶꓽˍ ꓟ ꓦꓬꓼ ꓠꓬꓲ ꓔꓯ꓾ ꓟꓸ ꓙꓽˍ ꓟ ꓦꓬꓼ ꓠꓬꓲ ꓔꓯ꓾ ꓙꓲ ꓣꓳˍ ꓟ ꓬꓯꓼ ꓡ ꓟ ꓦꓬꓼ ꓠꓬꓲ ꓔꓯ ꓐꓯˍ ꓟ ꓥ ꓡꓳ꓿ ꓪꓴ-ꓢ ꓡꓰ ꓟꓸ ꓙꓽ ꓡ ꓟ ꓦꓬꓼ ꓠꓬꓲ ꓖꓳ ꓟ ꓔꓯ ꓬꓲ ꓧꓳꓽ ꓧꓪꓽ ꓦꓬꓼ ꓠꓬꓲ ꓕꓱ ꓡꓱ ꓐꓯ ꓔ ꓡꓳ꓿ ꓖꓳ ꓡꓱ ꓠꓬꓲ ꓬꓲ-ꓓꓳ-ꓟꓷ ꓔꓯ ꓟꓸ ꓙꓽˍ ꓟ ꓬꓲ ꓧꓳꓽ ꓧꓪꓽ ꓦꓬꓼ ꓠꓬꓲ ꓗꓪ ꓬꓲ-ꓓꓳ-ꓟꓷ ꓔꓯ ꓟꓸ ꓙꓽˍ ꓟ ꓕꓱ ꓟ ꓠꓬ ꓬꓲ-ꓓꓳ-ꓟꓷ ꓔꓯ ꓡꓰ ꓐꓯ ꓔ ꓟ ꓟꓽ ꓥ꓿ ꓬꓲ-ꓓꓳ-ꓟꓷ ꓔꓯ ꓪꓴ-ꓢ ꓡꓰ ꓟꓸ ꓙꓽˍ ꓟ ꓡꓰ ꓐꓰ ꓪꓴ-ꓢ ꓑ ꓫꓬꓼ ꓐꓴ ꓔꓯ ꓛꓴꓽ ꓙꓳ ꓢꓴ ꓔꓳꓹ ꓢꓴ ꓠꓲꓹ ꓜꓳ ꓡꓯꓽ ꓘꓳ ꓢꓴ ꓕꓱ ꓟ ꓔꓯ ꓠꓬ ꓪꓴ-ꓢ ꓡꓰ ꓐꓯ ꓟꓴ ꓘꓶꓽ ꓡ ꓥꓳ ꓕꓱ ꓡꓱ ꓐꓯˍ ꓟ ꓥ ꓡꓳ꓿ ꓖꓳ ꓡꓱ ꓠꓬꓲ ꓬꓲ-ꓓꓳ-ꓟꓷ ꓠꓬ ꓪꓴ-ꓢ ꓔꓯ ꓛꓴꓽ ꓙꓳ ꓢꓴ꓾ ꓪꓴ-ꓢ ꓑ ꓫꓬꓼ ꓐꓴ ꓔꓯ ꓛꓴꓽ ꓙꓳ ꓢꓴ꓾ ꓗꓸ ꓧꓪ ꓢꓴ ꓕꓱ ꓟ ꓔꓯ ꓔꓯꓺ ꓔ ꓟ ꓥ ꓡꓳ꓿ ꓖꓳ ꓡꓱ ꓠꓬꓲ ꓬꓲ ꓧꓳꓽ ꓧꓪꓽ ꓡꓰ ꓐꓯ ꓟꓴ ꓘꓶꓽˍ ꓟ ꓦꓬꓼ ꓠꓬꓲ ꓗꓪ ꓠꓬ ꓛꓴꓽ ꓙꓳ ꓢꓴ ꓔꓯ ꓪꓽ ꓛꓴꓽ ꓝꓱꓹ ꓖꓶˍ ꓟ ꓥ ꓡꓳ꓿ ꓠꓬꓲꓸ ꓠꓬꓲ ꓣꓳꓽ ꓠꓬ ꓪꓽ ꓛꓴꓽ ꓝꓱꓹ ꓢꓴ ꓟꓽ ꓥ꓿ ꓪꓽ ꓛꓴꓽ ꓝꓱꓹ ꓢꓴ ꓠꓬ ꓪꓴ-ꓢ ꓥ ꓡꓳ꓿ ꓟꓲꓽ ꓐꓬꓱꓼ ꓘꓶꓽ ꓕꓱ ꓟ ꓠꓬ ꓪꓴ-ꓢ ꓔꓯꓸ ꓟ ꓥ ꓡꓳ꓿ ꓟꓸ ꓟꓲ ꓗꓪ ꓡꓳꓸ ꓠꓬꓲ ꓕꓯ ꓟꓳꓸ ꓖꓶ ꓓꓴ ꓕꓳ ꓶ 6 ꓕꓱ 9 ꓝꓲꓸ ꓗꓪ ꓐꓰ 11 ꓝꓲꓸ ꓗꓪ ꓬꓳ-ꓦ ꓡꓰ ꓐꓯ ꓔ ꓟ ꓠꓬ ꓬꓰ-ꓢꓴ ꓟꓲ ꓑꓶꓸ ꓓꓴ ꓪꓴ-ꓢ ꓟꓬꓱꓽ ꓑꓶꓸ ꓓꓴ ꓢꓴ ꓡꓰ ꓗꓶꓸ ꓝꓲꓸ ꓓꓶ ꓗꓷ ꓢꓴ ꓢꓴ ꓡꓰ ꓢꓰꓼ ꓗꓷ ꓢꓴ ꓬꓲ ꓪꓽ ꓦ ꓠꓬꓲ ꓪꓴ-ꓢ ꓔꓲ ꓖꓴ ꓟꓲꓽ ꓙꓬ ꓗꓪ ꓔꓬ ꯉ ꓙꓳ꓿ ꓖꓳ ꓡꓱ ꓢꓲ ꓠꓬꓲ ꓪꓴ-ꓢ ꓛꓴ ꓔꓲ ꓖꓴ ꓟꓲꓽ ꓙꓬ ꓗꓪ ꓛꓲ ꓔꓲ ꓗꓪ ꓔꓬ ꓢꓲ ꓠꓬꓲ ꓪꓴ-ꓢ ꓔꓯ ꓕꓱ ꓡꓱ ꓐꓯ ꓔꓬ ꓙꓳ꓿ ꓥꓪ ꓠꓴꓽ ꓔꓯ ꓢꓰꓼ ꓢꓴ ꓥꓪ ꓠꓴꓽ ꓔꓯ ꓗꓸ ꓧꓪ ꓢꓴ ꓥꓪ ꓠꓴꓽ ꓔꓯ ꓗꓶꓸ ꓝꓲꓸ ꓓꓶ ꓢꓴ ꓔꓱꓹ ꓕꓲ ꓧꓳꓽ ꓔꓯ ꓪꓽ ꓛꓴꓽ ꓝꓱꓹ ꓖꓶ ꓡꓯ ꓕꓱ ꓡꓱ ꓐꓯ ꓔꓬ ꓙꓳ꓿ ꓖꓳ ꓡꓱ ꓟꓲ ꓪꓴ-ꓢ ꓡꓰ ꓮ ꓡꓲ ꓐꓯ ꓖꓶ ꓦꓴ ꓠꓬꓹ ꓢꓲ ꓬꓲ ꓙꓵꓹ ꓟꓽ ꓚꓵ ꓢꓰꓽ ꓕꓱ ꓡꓱ ꓐꓯ ꓥ ꓥ꓿ ꓖꓳ ꓡꓱ ꓠꓬꓲ ꓪꓽ ꓛꓴꓽ ꓝꓱꓹ ꓟ ꓠꓬ ꓪꓴ-ꓢ ꓟꓬꓱꓽ ꓐꓬꓱꓼ ꓘꓶꓽ ꓥꓳ꓿ ꓖꓳ ꓡꓱ ꓟꓲ ꓪꓴ-ꓢ ꓠꓬ ꓦꓬꓼ ꓠꓬꓲ ꓛꓲ ꓡ ꓕꓯꓽ ꓢꓲ ꓪꓴ-ꓢ ꓡꓰ ꓝꓰꓹ ꓔ ꓟ ꓬꓲ ꓝꓲꓸ ꓛꓲ ꓡ ꓢꓲꓽ ꓢꓲ ꓠꓬꓲ ꓐꓯ ꓟꓴ ꓘꓶꓽ ꓢꓲ ꓪꓽ ꓛꓴꓽ ꓝꓱꓹ ꓟ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓠꓬꓲꓸ ꓠꓬꓲ ꓣꓳ ꓠꓬ ꓧꓪꓸ ꓛꓲ ꓠ ꓗꓹ ꓥ꓿ ꓪꓴ-ꓢ ꓡꓰ ꓐꓯ ꓟꓴ ꓘꓶꓽ ꓥꓳ꓾ ꓪꓴ-ꓢ ꓡꓰ ꓪꓽ ꓛꓴꓽ ꓝꓱꓹ ꓥꓳ ꓐꓯ ꓟ ꓠꓬ ꓬꓲ ꓙꓵꓹ ꓕꓲ ꓙꓵꓹ ꓙꓳ ꓥ꓾ ꓬꓲ ꓠꓬꓲ ꓕꓲ ꓠꓬꓲ ꓙꓳ ꓥ꓿ ꓖꓳ ꓕꓲ ꓠꓬꓲ ꓟ ꓠꓬ ꓪꓴ-ꓢ ꓡꓰ ꓮ ꓡꓲ ꓕꓲ ꓠꓬꓲ ꓥ ꓐꓯ ꓟ ꓔꓯ ꓪꓴ-ꓢ ꓡꓰ ꓵ ꓔꓬ ꓥ꓿ ꓵ ꓟꓲ ꓟꓽ ꓐꓲ ꓡ ꓔ ꓑꓳꓸ ꓐꓯ ꓟꓴ ꓟꓽ ꓘꓶꓽ ꓢꓰꓽ ꓕꓱ ꓡꓱ ꓐꓯ ꓫꓵꓽ ꓥꓳ꓿ ꓵ ꓟꓲ ꓐꓲ ꓡ ꓕꓯ ꓪꓴ-ꓢ ꓡꓰ ꓐꓯ ꓟꓴ ꓘꓶꓽ ꓥꓳ ꓕꓱ ꓡꓱ ꓐꓯ ꓔ ꓟ ꓥ ꓡꓳ꓿ ꓖꓳ ꓡꓱ ꓠꓬꓲ ꓬꓲ-ꓢꓷ-ꓡꓰ ꓐꓴ ꓔꓯ ꓛꓴꓽ ꓙꓳ ꓢꓴ ꓔꓯ ꓬꓲ-ꓓꓳ-ꓟꓶ ꓡ ꓞꓳ ꓔꓯ ꓪꓴ-ꓢ ꓡꓰ ꓟꓸ ꓙꓽ ꓥꓳ꓿ ꓞꓳ ꓫꓵꓽ ꓐꓴ ꓝꓲ ꓩꓴ ꓡ ꓢꓲ ꓬꓲ-ꓓꓳ-ꓟꓶ ꓔꓯ ꓒꓬꓹ ꓡ ꓥꓳ꓿ ꓖꓳ ꓟ ꓠꓬ ꓪꓴ-ꓢ ꓡꓰ ꓝꓲ ꓩꓴ ꓡ ꓟ ꓛꓴꓽ ꓙꓳ ꓢꓴ ꓥ ꓡꓳ꓿ ꓪꓴ-ꓢ ꓡꓰ ꓟꓸ ꓙꓽ ꓟ ꓛꓴꓽ ꓙꓳ ꓢꓴ ꓥ ꓡꓳ꓿ ꓛꓴꓽ ꓙꓳ ꓢꓴ ꓖꓳ ꓕꓲ ꓧꓳꓽ ꓛꓲ ꓡ ꓔꓯ ꓬꓲ-ꓓꓳ-ꓟꓶ ꓢꓴ ꓠꓬ ꓟꓶꓽ ꓡꓰ ꓥꓳ꓿ ꓖꓳ ꓟ ꓡꓰ ꓐꓰ ꓠꓬꓲꓸ ꓠꓬꓲ ꓣꓳ ꓪꓴ-ꓢ ꓔꓯ ꓛꓴꓽ ꓙꓳ ꓢꓴ ꓬꓰ ꓔꓬ ꓐꓷ ꓠꓬ ꓪꓴ-ꓢ ꓡ ꓞꓳ ꓐꓴ ꓔꓯ ꓛꓴꓽ ꓙꓳ ꓢꓴ ꓠꓲꓹ ꓜꓳ ꓡꓯꓽ ꓘꓳ ꓢꓴ ꓔꓳꓹ ꓡꓯꓽ ꓘꓳ ꓢꓴ ꓬꓰ ꓔꓬ ꓐꓷ ꓠꓬ ꓪꓴ-ꓢ ꓡꓰ ꓬꓲ ꓕꓳ ꓶ ꓗꓪ ꓐꓳ ꓔ ꓢꓲ ꓠꓬꓲ ꓝꓴꓲ ꓕꓲ ꓟ ꓐꓲ ꓡ ꓕꓯ ꓵ ꓟꓲ ꓐꓲ ꓡ ꓕꓯ ꓪꓴ-ꓢ ꓡꓰ ꓐꓯ ꓟꓴ ꓘꓶꓽ ꓡ ꓥꓳ꓾ ꓪꓽ ꓛꓴꓽ ꓝꓱꓹ ꓡ ꓥꓳ ꓐꓯ ꓟ ꓔꓯ ꓣꓳ ꓢꓷꓸ ꓠ ꓗꓹ ꓡꓳ꓿ ꓪꓴ-ꓢ ꓕꓳ ꓶ ꓗꓪ ꓕꓱ ꓡꓱ ꓐꓯ ꓔ ꓟ ꓔꓯ ꓣꓳ ꓡꓳꓸ ꓟꓴ ꓡꓳ꓿ 11 ꓕꓱ 17 ꓗꓪ ꓐꓰ 21 ꓗꓪ ꓕꓱ ꓡꓱ ꓐꓯ ꓔ ꓥ ꓥ꓿ ꓜꓲ-ꓣꓴ ꓗꓪ ꓐꓰ ꓚꓬꓴ ꓢꓲ ꓒꓽ ꓓꓳ ꓡ ꓥꓳ ꓙꓳ꓿ ꓜꓲ-ꓣꓴ ꓐꓯ ꓟ ꓠꓬ ꓬꓲ-ꓢꓷ-ꓡꓰ ꓐꓴ ꓔꓬ ꓖꓴ꓾ ꓬꓴ-ꓔ ꓡ ꓞꓳ ꓐꓴ ꓔꓬ ꓖꓴ꓾ ꓙꓲ-ꓣꓴ-ꓢ-ꓡꓱ ꓗꓪ ꓟ ꓜꓲ-ꓣꓴ ꓕꓱ ꓟ ꓔꓯ ꓐꓯ ꓟ ꓥ ꓡꓳ꓿ ꓖꓳ ꓗꓪ ꓐꓰ ꓚꓬꓴ ꓢꓲ ꓒꓽ ꓓꓳ ꓡ ꓥ ꓙꓳ꓿ ꓚꓬꓴ ꓙ ꓢꓴ ꓕꓲ ꓣꓳ ꓓꓳ ꓡ ꓥꓳ ꓙꓳ꓿ ꓬ-ꓗꓴ ꓕꓲ ꓦꓲ ꓢꓴ ꓠꓬ ꓜꓲ-ꓣꓴ ꓗꓪ ꓔꓬ ꓟꓶ ꓥꓳ ꓙꓳ꓿ 1 ꓕꓱ 17 ꓝꓲꓸ ꓗꓪ ꓖꓳ ꓡꓱ ꓐꓯ ꓔ꓿ ꓬ-ꓗꓴ ꓕꓲ ꓦꓲ ꓢꓴ ꓐꓯ ꓔꓯ ꓪꓴ-ꓢ ꓔꓯ ꓙꓵꓻ ꓢꓴ꓾ ꓪꓴ-ꓢ ꓔꓯ ꓦ ꓡꓱ ꓐꓳ ꓢꓴ ꓕꓱ ꓕꓲ ꓧꓳꓽ ꓠꓬ ꓜꓲ-ꓣꓴ ꓗꓪ ꓔꓬ ꓟꓶ ꓥꓳ꓾ ꓪꓴ-ꓢ ꓪꓽ ꓚꓲ ꓗꓪ ꓔꓬ ꓟꓶˍ ꓥꓳ ꓐꓯˍ ꓟ ꓥ ꓡꓳ꓿ ꓜꓲ ꓣꓳ ꓕꓱ ꓟ ꓠꓬ ꓢꓲꓽ ꓫꓬ ꓟ ꓪꓴ-ꓢ ꓡꓳ ꓒꓱ ꓔꓯ ꓔꓯꓺ ꓢꓲ ꓐꓯ ꓔ ꓟ ꓥ ꓡꓳ꓿ ꓖꓳ ꓡꓱ ꓠꓬꓲ ꓬꓲ-ꓢꓴ ꓟꓵꓽ ꓗꓪ ꓗꓷ ꓡꓰˍ ꓟ ꓠꓬ ꓛꓴꓽ ꓙꓳ ꓢꓴ ꓡꓰ ꓐꓬ ꓡꓰ ꓝꓲˍ ꓥꓳ꓾ ꓪꓴ-ꓢ ꓡꓰ ꓪꓽ ꓛꓴꓽ ꓝꓴꓲ ꓞꓲ ꓟꓸ ꓙꓽˍ ꓥꓳ꓿ ꓖꓳ ꓡꓱ ꓥ ꓟꓲ ꓬꓲ-ꓢꓴ ꓟꓵꓽˍ ꓟꓲ ꓜꓲ ꓣꓳ ꓡꓰ ꓙꓲˍ ꓟ ꓠꓯꓸꓼ ꓗꓪ ꓗꓷ ꓡꓰˍ ꓥꓳ ꓙꓳ꓿ ꓮ ꓡꓲ ꓐꓯ ꓠꓬ ꓛꓴꓽ ꓙꓳ ꓢꓴ ꓟꓵꓽ ꓔꓯ ꓪꓴ-ꓢ ꓑ ꓫꓬꓼ ꓐꓴ ꓡꓰ ꓙꓲˍ ꓥꓳ ꓕꓱ ꓡꓱ ꓐꓯˍ ꓟ ꓥꓳ꓿ ꓬꓲ-ꓢꓴ ꓟꓵꓽ ꓔꓯ ꓠꓬ ꓜꓲ ꓣꓳ ꓢꓴ ꓡꓰ ꓙꓲˍ ꓥꓳ ꓕꓱ ꓡꓱ ꓐꓯ ꓔ ꓡꓳ꓿ ꓖꓳ ꓡꓱ ꓠꓬꓲ ꓜꓲ ꓣꓳ ꓐꓯˍ ꓟ ꓕꓱ ꓟ ꓬꓲ ꓟꓸ ꓟꓲ ꓔꓯ ꓣꓳ ꓡꓳꓸ ꓠꓬꓲ ꓕꓯ ꓜꓲ ꓣꓳ ꓐꓯˍ ꓟ ꓕꓱ ꓟ ꓠꓬ ꓓ-ꓪꓴ ꓗꓪ ꓠꓬ ꓫꓬ ꓑꓬ ꓖꓴ ꓐꓯˍ ꓟ ꓥ ꓡꓳ꓿ ꓜꓲ ꓣꓳ ꓗꓪ ꓠꓬ ꓪꓴ-ꓢ ꓔꓬ ꓡꓳ꓿ ꓜꓲ ꓣꓳ ꓠꓬ ꓪꓴ-ꓢ ꓡꓳ ꓒꓱ ꓥ ꓡꓳ꓿ ꓪꓴ-ꓢ ꓑ ꓫꓬꓼ ꓔꓬ ꓖꓴ ꓥ ꓡꓳ꓿ ꓪꓴ-ꓢ ꓑ ꓫꓬꓼ ꓔꓯ ꓪꓴ-ꓢ ꓡꓰ ꓔ ꓙ ꓡꓳꓸ ꓙ ꓔꓬ ꓟ ꓬꓲ ꓔꓶ ꓥ ꓡꓳ꓿ ꓖꓳ ꓡꓱ ꓠꓬ ꓖꓳ ꓕꓲ ꓔꓳꓸ ꓗꓪ ꓔꓬ ꓢꓲ ꓪꓴ-ꓢ ꓔꓯ ꓪꓴꓸ ꓓꓵ ꓕꓱ꓾ ꓪꓴ-ꓢ ꓔꓯ ꓫꓱꓸ ꓖꓶ꓾ ꓪꓴ-ꓢ ꓔꓯ ꓟꓲ ꓓꓳ ꓖꓶ ꓕꓱ ꓡꓱ ꓬꓰˍ ꓐꓷˍ ꓠꓬ ꓫꓬ ꓑꓬ ꓖꓴ ꓗꓪ ꓔꓬ ꓕꓶꓻ ꓡꓰˍ ꓥ꓿ ꓝꓮꓲ ꓠꓬ ꓠꓬꓲꓽ ꓫꓵꓽ ꓕꓲ ꓫꓵꓽ ꓗꓪ ꓠꓬ ꓜꓲ ꓣꓳ ꓕꓱ ꓟ ꓠꓬ ꓢꓯꓼ ꓟꓬ ꓝꓸ ꓖꓴ꓾ ꓢꓯꓼ ꓟꓬ ꓝꓸ ꓟꓶˍ ꓟ ꓬꓲ ꓔꓶꓸ ꓕꓲ ꓔꓶꓸ ꓥ ꓡꓳ꓿ ꓢꓯꓼ ꓟꓬ ꓝꓸ ꓖꓶ ꓢꓴ ꓜꓲ ꓣꓳ ꓗꓪ ꓓꓳ ꓡ ꓡꓳ꓿ ꓢꓲ ꓒꓽ ꓬꓰ-ꓢꓴ ꓙꓲ-ꓢꓴˍ ꓟꓲ ꓜꓲ ꓣꓳ ꓗꓪ ꓢꓯꓼ ꓟꓬ ꓖꓶ ꓗꓷꓳ꓾ ꓜꓲ ꓣꓳ ꓗꓪ ꓢꓯꓸ ꓬꓲꓼ ꓡꓳ꓿ ꓢꓲ ꓒꓽ ꓬꓰ-ꓢꓴ ꓝꓮꓲ ꓪ ꓔꓲ ꓣꓱꓽ ꓡ ꓥ ꓟꓲ ꓜꓲ ꓣꓳ ꓗꓪ ꓬꓯꓼ ꓡ ꓥꓳ꓾ ꓙꓲꓽ ꓡ ꓥꓳ ꓕꓱ ꓡꓱ ꓐꓯ ꓔ ꓡꓳ꓿ ꓖꓳ ꓡꓱ ꓠꓬꓲ ꓜꓲ ꓣꓳ ꓠꓬ ꓫꓬ ꓑꓬ ꓖꓴ꓾ ꓪꓴ-ꓢ ꓑ ꓫꓬꓼ ꓐꓴ ꓫꓬ ꓑꓬ ꓖꓴ꓾ ꓪꓴ-ꓢ ꓑ ꓫꓬꓼ ꓐꓴ ꓢꓯꓼ ꓟꓬ ꓝꓸ ꓟꓶ ꓖꓴ꓾ ꓚꓬꓴ ꓟꓶ ꓖꓴ ꓥ ꓡꓳ꓿ ꓢ ꓫꓵꓽ ꓕꓲ ꓫꓵꓽ ꓗꓪ ꓜꓲ ꓣꓳ ꓕꓱ ꓟ ꓠꓬ ꓢꓲꓽ ꓫꓬ ꓖꓴ ꓥ ꓡꓳ꓿ ꓪꓴ-ꓢ ꓬꓲ ꓢꓲꓽ ꓫꓬ ꓟ ꓢꓲꓽ ꓫꓬ ꓦꓲ ꓖꓴ ꓗꓪ ꓙꓳˍ ꓡꓳ꓿ ꓢꓲꓽ ꓫꓬ ꓟ ꓪꓴ-ꓢ ꓬꓲ ꓔꓬ ꓖꓴ ꓡꓳ ꓒꓱ ꓥ ꓡꓳ꓿ ꓡꓳ ꓒꓱ ꓖꓳ ꓟ ꓠꓬ ꓢꓲꓽ ꓫꓬ ꓟ ꓪꓴ-ꓢ ꓡꓳ ꓒꓱ ꓥ ꓟ ꓑꓶꓸ ꓓꓴ ꓬꓲ ꓑ ꓫꓬꓼ ꓐꓴˍ ꓟꓲ ꓢꓲꓽ ꓫꓬ ꓠ ꓗꓹ ꓡꓳ꓿ ꓟꓽ ꓫꓬ ꓢꓴ ꓖꓳ ꓗꓪ ꓟꓽ ꓓꓵꓽ ꓡꓰ꓾ ꓟꓽ ꓫꓬ ꓢꓴ ꓖꓳ ꓗꓪ ꓔꓬ ꓪ ꓟꓽ ꓓ꓿ ꓖꓳ ꓡꓱ ꓠꓬꓲ ꓫꓬ ꓑꓬ ꓖꓴ ꓡꓳ ꓒꓱ꓾ ꓢꓯꓼ ꓟꓬ ꓝꓸ ꓟꓶˍ ꓟ ꓡꓳ ꓒꓱ ꓠꓬ ꓢꓲꓽ ꓫꓬ ꓟ ꓡꓳ ꓒꓱ ꓥ ꓠꓬꓲ ꓢꓲꓽ ꓫꓬ ꓢꓴ ꓐꓱ ꓶ ꓔꓬ ꓖꓴ ꓥ ꓡꓳ꓿ ꓡꓲ ꓫꓵꓽ ꓕꓲ ꓫꓵꓽ ꓜꓲ ꓣꓳ ꓐꓯˍ ꓟ ꓠꓬ ꓧꓪꓸ ꓡꓰ ꓖꓴ ꓥ ꓡꓳ꓿ ꓟꓽ ꓧꓪꓸ ꓡꓰ ꓢꓴ ꓠꓬ ꓖꓳ ꓗꓪ ꓟꓽ ꓪ ꓔꓬ꓿ ꓧꓪꓸ ꓡꓰ ꓢꓴˍ ꓡꓰ ꓖꓳ ꓕꓲ ꓔꓳꓸ ꓗꓪ ꓔꓬ ꓥꓳ꓿ ꓖꓳ ꓡꓱ ꓠꓬꓲ ꓬꓲꓼ ꓠꓬꓲ ꓐꓴ ꓜꓲ ꓣꓳ ꓕꓱ ꓟ ꓠꓬ ꓠꓴ ꓐꓱ ꓶ ꓥꓪ ꓐꓱ ꓶ ꓥ ꓡꓳ꓿ ꓣꓳ ꓐꓱ ꓶ ꓫꓬ ꓑꓬ ꓖꓴ ꓥ ꓡꓳ꓿ ꓣꓳ ꓐꓱ ꓶ ꓢꓯꓼ ꓟꓬ ꓝꓸ ꓖꓴ ꓥ ꓡꓳ꓿ ꓣꓳ ꓐꓱ ꓶ ꓢꓲꓽ ꓫꓬ ꓖꓴ ꓥ ꓡꓳ꓿ ꓣꓳ ꓔꓬ ꓖꓴ ꓥ ꓡꓳ꓿ ꓧꓪꓸ ꓡꓰ ꓖꓴ ꓥ ꓡꓳ꓿ ꓖꓳ ꓡꓱ ꓠꓬꓲ ꓬꓲꓼ ꓠꓬꓲ ꓐꓴ ꓪꓴ-ꓢ ꓕꓲ ꓛꓱꓽ ꓗꓪ ꓔꓬ ꓕꓯ ꓣꓳ ꓠꓬ ꓕꓱ ꓟꓬ ꓫꓵꓽ ꓟ ꓘꓴꓻ ꓣꓴ ꓟꓶˍ ꓥꓳ꓿ ꓮ ꓡꓲꓳ ꓐꓯ ꓠꓬꓲ ꓚꓲꓸ ꓢꓲ ꓒꓽ ꓠꓬ ꓜꓲ ꓣꓳ ꓗꓪ ꓐꓰ ꓓꓳ ꓡ ꓥ꓿ ꓐꓰ ꓟꓸ ꓟꓲ ꓗꓪ ꓕꓱ ꓡꓱ ꓐꓯ ꓔ ꓡꓳ꓿ ꓖꓳ ꓡꓱ ꓠꓬꓲ ꓜꓲ-ꓣꓴ ꓗꓪ ꓔꓬ ꓢꓴ ꓮꓽ ꓙꓵ ꓠꓬ ꓚꓲ ꓟꓶ ꓢꓴ ꓥꓳ꓿ ꓬꓲ ꓧꓳꓽ ꓧꓪ ꓔꓯ ꓐꓴ ꓓꓵ ꓕꓱꓼ ꓢꓴ ꓥꓳ꓿ ꓬꓲ ꓧꓳꓽ ꓧꓪ ꓔꓯ ꓐꓴ ꓓꓵ ꓕꓱꓼ ꓢꓴ ꓟꓽ ꓥ ꓠꓬ ꓜꓲ-ꓣꓴ ꓗꓪ ꓟꓽ ꓪ ꓔꓬ꓿ ꓜꓲ-ꓣꓴ ꓕꓱ ꓟ ꓠꓬ ꓘꓴ ꓜꓲ ꓞꓳ ꓔꓯ ꓟꓲ ꓔꓯꓹ ꓔ ꓡꓳ꓿ ꓠꓬꓲꓸ ꓠꓬꓲ ꓣꓳ ꓘꓴ ꓜꓲ ꓞꓳ ꓗꓪ ꓔꓬ ꓢꓴ ꓠꓬ ꓫꓬ ꓑꓬ ꓖꓴ ꓗꓪ ꓔꓬ ꓢꓴ ꓥ ꓡꓳ꓿ ꓢꓯꓼ ꓟꓬ ꓝꓸ ꓟꓶ ꓢꓴ ꓥ ꓡꓳ꓿ ꓢꓲꓽ ꓫꓬ ꓢꓴ ꓥ ꓡꓳ꓿ ꓧꓪꓸ ꓡꓰ ꓢꓴ ꓥ ꓡꓳ꓿ ꓖꓳ ꓡꓱ ꓠꓬꓲ ꓘꓴ ꓜꓲ ꓞꓳ ꓠꓯꓸꓼ ꓗꓪ ꓟꓽ ꓔꓬ ꓢꓴ ꓠꓬ ꓧꓪꓸ ꓡꓰ ꓢꓴ ꓟꓽ ꓥ꓿ ꓫꓬ ꓑꓬ ꓖꓴ ꓗꓪ ꓔꓬ ꓢꓴ ꓟꓽ ꓥ꓿ ꓔꓱꓹˍ ꓟ ꓘꓴ ꓜꓲ ꓞꓳ ꓔꓱꓹˍ ꓟ ꓪꓴ-ꓢ ꓬꓲ ꓑ ꓫꓬꓼ ꓐꓴ ꓠꓬ ꓜꓲ-ꓣꓴ ꓗꓪ ꓟ ꓑ ꓫꓬꓼ ꓥꓳ ꓐꓰ ꓣꓳ ꓕꓱ ꓡꓱ ꓡꓳꓸ ꓟꓳˍ ꓡꓳ꓿ ꓕꓳ ꓶ ꓕꓱ ꓕꓲ ꓑꓶ ꓠꓬ ꓕꓳ ꓗꓪ ꓖꓳ ꓡꓰꓳ꓿